ꓦ ꓡꓳ꓾ ꓙꓲ ꓢꓯꓸ ꓔꓬ ꓕꓲ ꓧꓪ ꓣꓱꓽ ꓡꓲ ꓢꓴ ꓓꓳ ꓫꓵ ꓐꓯ ꓒꓬꓱ ꓔꓶ ꓓꓽ ꓡꓲ ꓢꓴ ꓕꓯ ꓟ ꓗꓪ ꓐꓰ ꓧꓪ ꓧꓪ ꓐꓯ ꓩꓴ ꓡ ꓥꓳ꓿ ꓠꓬꓲ ꓠꓬꓲ ꓥ ꓟꓲ ꓕꓲ ꓠꓬꓲ ꓡꓰ ꓕꓲ ꓠꓬꓲ ꓒꓬꓱ ꓔꓬ ꓟ ꓓꓳ ꓫꓵ ꓔꓯ ꓡꓯꓼ ꓫꓵ ꓣꓳ ꓥꓳ ꓗꓪ ꓚꓬꓴ ꓚ ꓟꓸ ꓖꓶ ꓩꓴ ꓡ ꓥꓳ꓿ ꓖꓳ ꓡꓱ ꓠꓬꓲ ꓠ ꓡꓳꓸ ꓠꓴ ꓡꓯ꓿ ꓓꓳ ꓫꓵ ꓬꓲ ꓪꓴꓸ ꓕꓲ ꓟ ꓗꓪ ꓠꓽ ꓠꓲ KNU ꓡꓰ ꓗꓷ ꓬꓲ ꓟꓵ ꓥꓪ ꓟꓵ ꓔꓯ ꓩꓯ-ꓓ-ꓣꓷ ꓥ ꓠꓬꓲ ꓚꓲ ꓛꓬ ꓔꓱꓹ ꓚꓲ ꓛꓬ ꓙꓵꓽ ꓠꓹ ꓟ ꓙꓵꓽ ꓪ ꓖꓶ ꓗꓷꓳ ꓐꓰ ꓐꓯ ꓟꓸ ꓓꓳ ꓚ ꓟꓸ ꓖꓶ ꓩꓴ ꓡ ꓥꓳ꓿ ꓠꓬꓲꓸ ꓠꓬꓲ 2022 ꓘꓳꓼ 4 ꓦ ꓟ 18 ꓠꓬꓲ ꓕꓽ KNU ꓟꓵꓽ ꓙꓵꓽ ꓢꓴ ꓐꓴ ꓟꓵꓽ ꓔꓯ ꓟꓳꓸ ꓗꓪꓽ ꓫꓵꓽ ꓢꓴ ꓟꓲꓽ ꓬꓰ ꓜꓴ ꓐꓴ ꓡꓰ ꓢꓲ ꓙ ꓟꓳ ꓙ ꓩꓴ ꓡ ꓓꓴ ꓟ ꓠꓽ ꓠꓲ ꓗꓷ ꓬꓲ ꓞꓳ ꓫꓵꓽ ꓐꓴ ꓬꓲ ꓪꓽ ꓟꓵꓽ ꓥꓪꓽ ꓟꓵꓽ ꓔꓯ ꓚꓲ ꓛꓬ ꓔꓱꓹ ꓚꓲ ꓛꓬ ꓙꓵꓽ ꓠꓹ ꓟ ꓙꓵꓽ ꓪ ꓡꓯꓼ ꓙꓱ ꓗꓷꓳ ꓐꓰ ꓢꓲ ꓙ ꓟꓳ ꓙ ꓩꓴ ꓡ ꓡꓳ꓿ ꓖꓳ ꓟ ꓑꓶꓸ ꓓꓴ ꓚꓳ ꓕꓱ ꓟ ꓠꓽ ꓠꓲ ꓗꓷ ꓬꓲ ꓞꓳ ꓫꓵꓽ ꓐꓴ ꓠꓯꓸꓼ ꓗꓪ ꓠꓽ ꓠꓲ ꓬꓲ ꓪꓴꓸ ꓕꓲ ꓧꓪꓸ ꓚꓲ ꓛꓬ ꓔꓱꓹ ꓚꓲ ꓛꓬ ꓙꓵꓽˍ ꓟ ꓥ ꓠꓬꓲ ꓚꓲ ꓛꓬ ꓔꓱꓹ ꓚꓲ ꓛꓬ ꓙꓵꓽ ꓠꓹ ꓟ ꓟꓵꓽ ꓫꓴ ꓐꓱ ꓖꓶ ꓩꓴ ꓡ ꓟ ꓥ ꓢꓲ ꓠꓬꓲ ꓚ ꓟꓲꓽ ꓓꓽ ꓟ ꓕꓲ ꓟ ꓥ ꓡꓳ ꓐꓰ ꓐꓯˍ ꓡꓳ꓿ ꓖꓳ ꓟ ꓑꓶꓸ ꓓꓴ ꓙꓳ ꓕꓱ ꓡꓱ ꓫꓱꓽ ꓔꓯ ꓠꓽ ꓠꓲ ꓗꓷ ꓬꓲ ꓥꓳꓽ ꓬꓲ ꓪꓽ ꓚꓲ ꓛꓬ ꓥꓳꓽ ꓗꓪ ꓙꓳ ꓠꓽ ꓠꓲ ꓗꓳꓹ ꓐꓰ ꓐꓯˍ ꓡꓳ꓿ ꓚꓲ ꓛꓬ ꓟꓵꓽ ꓔꓯ ꓖꓳ ꓗꓪ ꓔꓬ ꓢꓴ ꓐꓴ ꓚꓲ ꓛꓬ ꓔꓱꓹ ꓚꓲ ꓛꓬ ꓡꓲ ꓒꓲꓼ ꓡꓰ ꓙꓵꓻ ꓗꓪ ꓠꓹ ꓟ ꓥ ꓡꓳ꓿ ꓖꓳ ꓡꓱ ꓠꓬꓲ KNU ꓟꓵꓽ ꓐꓰ ꓦ ꓟꓲ ꓓꓰ ꓔꓯ ꓟꓳꓸ ꓗꓪꓽ ꓫꓵꓽ ꓜꓴ ꓡꓰ ꓐꓯˍ ꓟ ꓠꓽ ꓠꓲ ꓥꓪ ꓠꓴꓽ ꓠꓽ ꓠꓲ ꓕꓲ ꓗꓴꓷꓼ ꓡꓱꓸꓼ ꓩꓯ-ꓓ-ꓣꓷ ꓙꓵꓽ ꓚꓱꓹ ꓓꓳ ꓡ ꓗꓪ ꓛꓲ ꓠꓽ ꓠꓲ ꓡꓳꓸ ꓠꓬꓲ ꓟꓽ ꓘꓴ꓿ ꓮ ꓟꓶˍ ꓡꓰ ꓚꓲ ꓛꓬ ꓔꓬ ꓟꓵꓽ ꓔꓯ ꓚꓲ ꓛꓬ ꓙꓵꓻ ꓗꓪ ꓠꓹ ꓟ ꓙꓵꓽ ꓪ ꓖꓶ ꓗꓷ ꓟ ꓥ ꓡꓳ ꓐꓰ ꓬꓲ ꓪꓽ ꓗꓪ ꓐꓰ ꓐꓯ ꓩꓴ ꓡ ꓡꓳ꓿ ꓓꓳ ꓫꓵ ꓠꓬꓲꓽ ꓟ ꓕꓲ ꓟ ꓗꓪ ꓠꓽ ꓠꓲ ꓟꓲ ꓓꓪꓽ ꓘꓶꓸ ꓙꓳˍ ꓟ ꓖꓽ ꓬꓰ ꓡ ꓢ ꓟ ꓕꓲ ꓣꓳ ꓕꓯ ꓩꓮꓲ ꓕꓯ ꓟꓵꓽ ꓗꓪ ꓶꓸ ꓡꓯꓽ ꓘꓳ ꓚꓴꓹ ꓡꓯꓽ ꓘꓳˍ ꓟ ꓗꓪ ꓧꓪꓸ ꓡꓰꓳ ꓐꓰ ꓐꓯˍ ꓟ ꓓꓳ ꓚ ꓟꓸ ꓖꓶ ꓩꓴ ꓡ ꓥꓳ꓿ ꓟꓬ ꓟ ꓗꓴꓷꓼ ꓗꓪ ꓐꓰ ꓚꓴꓹ ꓡꓯꓽ ꓘꓳˍ ꓟ ꓖꓽ ꓬꓰ ꓡ ꓢ ꓟ ꓐꓯ ꓠꓲ ꓟꓲ ꓓꓳꓽ ꓙꓳˍ ꓟ ꓪꓲ ꓣꓳ ꓪꓲ ꓣꓽ ꓣ ꓪꓽ ꓠꓬ ꓕꓯ ꓗꓴꓷꓼ ꓗꓪ ꓕꓯ ꓩꓮꓲ 2022 ꓘꓳꓼ 4 ꓦ ꓟ 17 ꓠꓬꓲ ꓕꓽ ꓚꓴꓹ ꓡꓯꓽ ꓘꓳˍ ꓟ ꓑꓯꓽ ꓗꓪ ꓧꓪꓸ ꓡꓰꓳ꓿ ꓪꓴꓸ ꓔꓴ ꓗꓪ ꓐꓰ ꓐꓯ ꓕꓽ ꓠꓽ ꓠꓲ ꓠꓻ ꓡꓰ ꓕꓲ ꓧꓶ ꓟ ꓟꓽ ꓐꓲ ꓢꓰꓽ ꓕꓯ 37 ꓕꓶꓻ ꓗꓪ ꓐꓰ ꓚꓴꓹ ꓓꓳ ꓗꓷ ꓩꓴ ꓡ ꓟ ꓥ ꓡꓳ꓿ ꓬꓲ ꓔꓯ ꓕꓯ ꓩꓮꓲ ꓜꓴ ꓗꓪ 3 ꓘꓳꓼ ꓚꓴꓹ ꓪ ꓓꓻˍ ꓟ ꓙ ꓟꓳ ꓘꓶꓽ ꓕꓳ ꓶ ꓡꓯꓼ ꓓꓴ ꓢ ꓗꓷꓳ꓿ ꓖꓳ ꓟ ꓑꓶꓸ ꓓꓴ ꓙꓳ ꓬꓲ ꓠꓽ ꓠꓲ ꓟꓬ ꓟ ꓗꓪ ꓐꓰ ꓚꓴꓹ ꓪ ꓢꓴ ꓬꓲ ꓪꓴꓸ ꓕꓲ ꓣꓳ ꓟ ꓥ ꓡꓳ꓿